ᑭᐱᙳᔭᐅᑎᑦ ᖁᕕᐊᓱᖃᑎᒋᕙᔅᓯᓗ ᐊᕐᕌᒍᒥ ᓄᑖᒥ, ᐅᕙᖓ ᐅᓖᐱᑲ. ᑕᑯᒃᓴᐅᑎᑦᑎᓂᐊᕐᒥᔪᒍᑦ ᐊᕐᕌᒎᓚᐅᖅᑐᒥ ᐃᒡᓚᕐᓇᕐᓂᖅᐹᖑᒋᕙᓚᐅᖅᑕᑦᑎᓐᓂᒃ, ᑖᒃᑯᐊ ᑕᑯᒃᓴᐅᓂᐊᕐᒥᔪᑦ ᑲᑎᑎᖅᓯᒪᔪᑦ ᐃᒡᓚᕐᓇᕐᓂᖅᐹᖑᒋᖃᑦᑕᖅᓯᒪᔭᕗᑦ, ᐃᓄᐃᑦ ᐊᔾᔨᒌᙱᑦᑐᓂᒃ ᐅᓂᒃᑳᖅᑎᓪᓗᒋᑦ ᑕᐅᑐᓚᐅᕐᓚᕗᑦ. ᑕᕝᕙ ᐃᒡᓗᒋᓂᐊᓕᖅᑕᕗᑦ, ᑕᐃᒪᓐᓇ ᕿᕕᐊᖅᐸᒃᖢᓂ ᐃᒡᓗᒋᓂᐊᓕᖅᑕᕗᑦ ᑕᕝᕙ ᐃᒡᓗᑖᕆᔭᕗᑦ ᐸᐅᖓᓗ ᕿᕕᐊᖅᐸᒃᖢᓂ ᖁᕕᐊᓱᒃᑲ. ᑐᐱᕐᒥᖑᓇ. ᐃᒡᓗᑖᕋᓱᒋᔪᖅ, ᑕᐃᒪᓐᓇ ᑕᕝᕙ ᖃᐅᔨᔭᕆᑦᑎᐊᕋᓂ ᐃᒡᓗᑖᖅᐱᑕ ᑕᕝᕙ ᑖᔅᓱᒥᖓ ᐃᒡᓗᖃᖃᑦᑕᕐᓂᐊᓕᖅᐱᑕ. ᐅᖃᐅᑎᓪᓗᒍ ᖃᐅᔨᒃᑲᖅᓵᕋᓱᒃᖢᒍ. ᐊᓇᕐᕕᖃᙱᑦᑐᖅ, ᑕᓚᐳᖃᙱᑦᑐᖅ, ᕿᓂᕋᓗᐊᕋᒥ. ᖁᕕᐊᓱᓗᐊᒧᑦ ᑕᐃᒪ ᐊᓂᓪᓗᓂ. ᑭᖑᓂᖓᓂ ᑕᕝᕙ ᐊᓂᔭᕇᑐᐃᓐᓇᖅᑎᓪᓗᒍ, ᓈᖑᔾᔫᒥᔪᐊᓗᓪᓗ. ᑕᖅᑲᒃᑲᓗᖅᑳᓂ ᓄᓇᓖᑦ, ᕿᓂᕋᓗᐊᕋᒪ ᐊᓇᕆᐊᖅᑐᕐᕕᒃᓴᖅ ᑕᕐᕆᔭᐅᙱᑦᑐᖅ. ᐊᓇᓕᒑᔪᒻᒪᕆᐊᓘᓕᕋᒪ. ᐃᓯᐊᓪᓚᒃᑲᒃᑯ ᖁᕐᕕᑭᐊᕆᔭᕗᑦ. ᕿᐱᖕᒥ ᐅᓕᒃᖢᖓ ᐊᑭᓯᖅᖢᖓᓗ ᑕᐃᒪᓐᓇ ᒪᐅᓈᖅᑎᓪᓗᒍ ᕿᐱᒃ. ᐊᓇᓕᖅᖢᖓ. ᐃᓯᕈᔪᒃᑲᓗᐊᖅᐳᖅ ᒪᒃᑯᖅᖢᓂ. ᐊᓈᓇᒃᓯᓂᖕᓂᐊᓕᖅᐱᑕ. ᓯᓂᖕᓂᐊᓕᕋᑦᑕ. ᕿᐱᒃ ᑕᒪᓐᓇ ᓂᒃᑐᒃᑲᒥ ᑕᒪᒃ. ᑕᐃᒪᐃᓕᖓᑐᐃᓐᓇᖅᖢᒍ ᐅᖃᐅᑎᓪᓗᒍ. ᐊᒥᓚ ᐱᙱᐊᓪᓚᒋᑦ ᐊᓇᕋᒪ. ᕿᕕᐊᕋ ᑕᒪᓐᓇ ᕿᓂᕐᕈᐊᖅᖢᒍ. ᑕᒪᐅᖓ ᐊᓇᖃᑦᑕᕐᓂᐊᓕᕋᑦᑕ. ᑕᒪᐅᖓ ᐊᓈᓇᐅᖓ ᐊᓇᖅᐱᑦ. ᑭᐅᙱᓐᓇᖅᖢᒍ ᑕᐃᒪ. ᐅᖃᖅᖢᓂ. ᑕᒪᐅᖓ ᐊᓇᖃᑦᑕᕐᓂᐊᓕᕋᑦᑕ. ᑖᓐᓇ ᐊᒃᓱᐊᓗᒃ ᑎᔅᓯᒋᓛᖅᓯᒪᒐᒃᑲ. ᑕᒪᐅᖓ ᐊᓇᖃᑦᑕᕐᓂᐊᓕᖅᐱᑕ. ᑕᐃᒪᓐᓇ ᓱᖁᑎᙱᓐᓇᖅᖢᒍ, ᓂᓪᓕᙱᓐᓇᖅᖢᒍ, ᖁᕐᕕᒃ ᑕᕝᕙᖓ ᑎᒍᒐᒃᑯ ᑕᐅᓗᖓᓗ. ᑕᐃᒪᓐᓇ. ᐱᑭᐅᓪᓕᐊᖅᓯᒪᓪᓗᑕᑦᑕᐅᖅ ᒥᑎᕆᐅᖅᑐᐊᐱᐅᓚᐅᖅᓯᒪᒻᒪᑦ. ᑖᓐᓇᑦᑕᐅᖅ ᒪᑭᑦᑐᖅ ᑭᙵᕐᒥᐅᕕᓂᖅ ᐃᖃᓗᖕᒥᐅᖑᔪᖅ ᐃᒡᓚᕐᓈᕿᓗᐊᓚᐅᖅᓯᒪᖕᒥᖕᒪᑦ ᐅᓂᒃᑳᕆᑎᓪᓗᒍ ᐃᒻᒥᓂᒃ ᐆᒪᔪᕆᐅᕐᓂᕕᓂᕐᒥᓂᒃ ᑭᖕᒥᐊᒥᒡᓕ ᑭᖕᒪᖅᖢᓂ ᑮᓪᓚᖅᖢᓂᐃᓛᒃ ᑐᖁᑦᑎᓇᓱᓚᐅᖅᓯᒪᓐᓂᕐᒪᑦ. ᐊᓱᐃᓛᒃ ᒥᑎᐊᓗᒻᒥᒃ ᐃᕙᔪᐊᓗᒻᒥᒃ ᐃᒪᐃᓕᖓᓪᓗᐊᖅᑐᖅ, ᐹᓪᓗᐊᖓᓅᖅᑐᒍᑦ. ᐅᔭᕋᒧᑦ ᓵᑦᑐᔮᒧᑦ ᒥᓗᖅᑖᓗᒋᓕᖅᑕᕋ ᖄᓪᓗᐊᖓᓂᒃ. ᐊᒃᓱᐊᓗᒃ ᒪᓐᓂᖏᑦ ᖄᕐᕙᓗᑦᑐᑦ. ᑕᐃᓐᓇᓗ ᒥᑎᐊᓗᒃ ᖃᐃᓯᑦᑕᕇᓪᓚᕐᒥᒃ. ᐊᑯᖅᑖᓗᒐ. ᐊᑯᕋᒃᑯ ᐊᕿᒡᒌᑦ ᐳᕙᒃᓯᔭᐅᓲᖑᒻᒪᑕ. ᑕᐃᒫᒃ ᐱᓇᓱᐊᖅᑖᓗᒋᕙᓕᖅᑕᕋ. ᑕᐅᓄᖓ ᓄᓇᒧᑦ ᑐᑎᑦᓱᒍ ᐃᒫᒃ ᐱᒐᓱᐊᕋᓗᐊᕋᒃᑯ ᑎᒍᔭᑦᓴᐅᙱᒻᒪᑦ. ᐅᒋᐊᕈᒃᑯᓕ ᑕᒡᒐᐅᓇ ᐃᓱᒪᓕᖅᓱᖓ. ᑕᒪᓐᓇ ᕿᓯᖓ ᑮᔮᓗᒋᓕᖅᑕᕋ ᐋᓐᓂᕈᓂ ᓄᖅᑲᓂᐊᕐᒪᑦ. ᑮᒻᒥᔭᕋᓂ ᓴᕈᐊᓗᖓ ᐊᑦᓱᕕᖔᓗᕗᖓ ᑮᒻᒥᔮᓗᒐ. ᑕᒡᒐᓕ ᐃᒪᐃᓕᐅᒐᓚᑦᓱᖓ ᓱᓗᐊᓗᖏᓐᓂᒃ ᑯᒃᑭᐊᔪᕕᔾᔪ. ᐊᑦᓱᐊᓗᒃ ᑯᒃᑭᐊᔪᖓ, ᑕᐃᒪ ᑯᒃᑭᔭᒐᓚᓚᐅᖅᓱᖓ ᓱᓗ ᐅᒋᐊᕆᐊᒃᑲᓐᓂᓯᔪᕋ. ᑕᐃᒫᑦᓴᐃᓐᓈᓗᒃ, ᐅᓇᓗ ᐊᐃᑉᐸᕈᓗᒃ ᐅᕙᓐᓇᒃᓱᐊᓗᒃ ᖁᖓᐸᒐᓂ ᑕᐅᑐᑦᑐᖅ ᖁᒻᒧᑦ. ᐆᒪᔪᕐᓂᐊᖅᑐᒥ ᑕᐅᑐᑦᑐᖅ. ᐊᓱᐃᓛᒃ ᑕᐃᒪ ᐱᒍᓐᓇᖏᓐᓇᒃᑯ ᑯᒃᑭᐊᒪᔪᐹᓘᒐᓗᐊᖅᓱᖓ ᐃᓴᕈᖓᒍᑦ ᑕᐅᑐᒐᓱᑦᓯᒪᑦᑕᕐᒥᒐᒪ ᐃᓴᕈᖓ ᕿᔾᔮᓕᖅᑕᕋ. ᕿᔾᔮᕇᕋᒃᑯ ᕿᓚᒥᐊᓗᑎᒧᑦ ᑲᐃᕙᒻᒥᔪᖅ. ᑐᖁᒍᓐᓇᖏᑦᑐᐊᓘᒻᒥᒪᑦ ᖁᖓᓯᖔᖓ. ᖁᒻᒥᖓᓪᓗᒍ ᒥᑎᐊᓗᒃ ᖁᖓᓯᖓ ᑕᐃᒪᐃᓕᐅᓕᖅᑕᕋ. ᕿᓚᒥᐊᓗᑎᕆᐊᕐᒥ. ᑕᒡᒐᓕ ᑕᐃᒪ ᐅᒋᐊᕈᓐᓇᖏᑦᑖᓗᒋᒐᒃᑯ ᓂᐅᖏᑦ ᑐᓪᓕᕌᖅᓯᒪᓪᓗᒋᑦ ᑕᑲᓄᖓ ᐅᔭᖅᑲᒧᑦ ᑲᔾᔪᑦᑕᕕᔾᔪᐊᕌᓗᒋᓕᖅᑕᕋ ᖃᑎᒐᖓᒍᑦ ᓂᐊᖁᖓᒍᓪᓗ ᑐᖁᔪᐊᓗᑦᑕᐃᓐᓇᖅ. ᐊᓱᐃᓛᒃ ᒪᓐᓂᖏᓪᓗ ᐱᔭᒃᓴᐅᙱᒻᒪᑕ ᐱᓇᑎᒍᑦ ᖄᖅᓯᒪᒻᒪᑕ. ᓂᕈᒥᐊᓕᖅᓱᒍ ᑕᐅᓄᙵᓕᖅᑐᒍᑦ. ᑕ ᒥᑎᖅᑐᐊᐱᒻᒪᕆᐅᕕᑦ ᐃᓚᓕᖅᑐᖅ ᐊᔭᑯᓗᐊᐱᒥᓂᕋ ᐅᓪᓗᕆᐊᖅ. ᒥᓗᕋᑖᖅᑕᕌᓚᔪᖓ ᒥᓗᙱᑕᕋ ᐅᒋᐊᖅᑖᓗᒍ. ᓱᓕ ᑯᒃᑭᐊᒪᓪᓗᖓ ᐃᓚᖏᓐᓂ. ᑯᒃᑭᐊᒪᓪᓗᖓ ᓱᓕ. ᐄ, ᐊᖅᓵᕋᑦᑕᐅᑦᑕᕈᐊᒪ ᐃᔨᖅᓯᒪᒍ. ᐊᖅᓵᕋᓲᕌᓗᐃᓪᓕ ᒪᑯᐊ ᑕᐃᒪᐃᓕᒍ. ᑭᑮᖓᓕᖅᓱᖓ ᑎᑭᓕᖅᑐᖓ. ᐊᑖᑕᑦᓯᐊᕋ ᐅᖃᐅᑎᑦᑕᖅᑲᕋ. ᐊᖅᓵᕋᖅᑕᐅᖁᓯᔭᖓ. ᐸᓂᖓᑦᑕ. ᐄ, ᐅᓇᓕ ᒥᑎᕆᐅᖅᑕᖓ ᐊᖅᓵᕋᖅᑕᐅᓚᖓᙱᑦᑑᓚᔪᖅ. ᓱᓇᐅᑉᐸᐃᓐᓇ ᐱᒋᐅᖅᑕᖓᑦᑕᐅᖅ ᐊᖅᓵᕋᓚᐅᑕᐅᓐᓂᕐᒪᑦ ᑕᐃᒪᐃᖁᔨᙱᑦᑐᖅ. ᒥᓇᕆᑦᑕᓚᓚᐅᖅᓯᒪᒋᕙᕋ ᑕᐃᓐᓇ ᐅᒋᐊᕐᓂᑯᕚ. ᒥᑦᑎᐊᓗᒃ. ᐊᑑᖃᑎᒋᓪᓗᒋᓪᓗ ᑲᑉᐱᐊᓱᐊᓇᖅᑐᐊᓗᐊᖅᖢᓂ. ᐊᒻᒪᓗ ᓱᓕ ᓘ ᕕᓕᑉ ᐃᒃᐱᐊᕐᔪᖕᒥᐅᑕᕕᓂᖅ ᐃᖃᓗᖕᒥᐅᖑᓕᕐᒥᔪᖅ, ᐃᒻᒥᓂᒃᑕᐅᖅ ᐅᓂᒃᑳᕆᓪᓗᓂ ᐱᖃᑎᒥᓂᒡᓗ ᐃᒡᓛᓐᓇᖅᑐᓂᒃ ᐱᔮᕆᓇᑎᒃ ᑐᓵᔪᐊᓘᓕᕐᒪᒡᒎᖅ ᐱᖃᑎᖓ ᕿᓂᖅᑐᐊᓘᒐᓗᐊᕋᒥᒎᖅ ᑭᓱᑕᖃᙱᒻᒪᑦ ᑐᑭᖃᕈᓐᓃᖅᑐᐊᓘᓇᓱᒋᓚᐅᖅᓯᒪᓐᓂᕐᒪᒍ. ᖃᑦᑕᙱᓱᖓᖅᖢᑕ ᑐᒃᑐᓕᐊᖅᓯᒪᔪᓂᒃ ᐸᕐᕆᐊᖁᔭᐅᓚᐅᖅᓯᒪᒐᓐᓄᒃ ᓂᖓᐅᒐᓗ ᒪᒃᐸᓗᒃ ᐅᐱᕐᖔᒃᑯᑦ ᐃᒻᒪᒃᑎᑦᑐᐊᓕᖅᑎᓪᓗᒍ. ᐊᓱᐃᓛᒃ ᐸᕐᕆᐊᓕᖅᑐᒍ ᕿᒧᒃᓯᖅᖢᓄᒃ. ᐊᑐᓂ ᕿᕐᓂᖃᕋᓐᓄᒃ ᐊᑐᓂ ᕿᒧᒃᓯᖅᖢᓄᒃ ᑕᑉᐸᐅᖓᑯᑖᕈᓗᒃ ᐊᕐᓇᖅᑯᐊᒃᓵᖑᓂᕋᖅᑕᐅᔪᓄᒃ ᑎᑭᓐᓇᓐᓄᒃ ᓯᓂᒐᓱᓕᖅᖢᓄᒃ ᐅᐃᕐᖓᖅᑐᐊᓕᕋᓐᓄᒃ ᐃᖅᑯᒪᐃᓐᓇᕋᓐᓄᒃ. ᑐᐊᐸᔮᕋᐃᓐᓅᓪᓗᓂ ᑕᒪᐅᖓ ᑕᖕᒫᖅᖢᓄᒃ, ᑕᖕᒫᕋᓐᓄᒃ, ᑐᐱᖏᑦᑎᐊᖅᖢᓄᒃ, ᕿᐱᒃᐳᖅ ᐃᓯᕕᓐᓇᑦᑎᒃᑯᑦ ᐊᓪᓕᓂᖅᐳᒡᓗ ᓂᕆᓚᐅᖅᖢᓄᒃ, ᕿᒻᒥᕗᒡᓘᓐᓃᑦ ᐃᐲᑎᕋᑎᒃᑯᑦ. ᑕᒪᐅᖓ ᓇᓪᓚᑐᐃᓐᓇᖅᖢᓄᒃ ᑭᔾᔨᖅᑐᐊᓗᒻᒪᑦ ᐅᐱᕐᖔᖑᓪᓗᓂ ᓄᕗᔭᑕᖃᔮᕋᓐᓄᒃ ᓯᓂᓕᖅᖢᓄᒃ. ᑕᐃᒪ ᓯᓂᓱᐃᔭᕐᓂᐊᕐᒪᑦ ᐱᖃᑎᒐ ᖃᐅᔨᒪᓪᓗᒍ ᐅᕙᓐᓄᑦ ᓯᓂᒃᑲᐅᓂᖅᓴᐅᓪᓗᓂᓗ. ᐃᓱᒫᓗᖏᑦᑎᐊᖅᖢᖓ ᓯᓂᑦᑎᐊᓪᓛᓗᖅᖢᖓ ᐊᐃᑉᐸᕐᒪ ᑐᐹᖅᑖᓗᐃᒻᒪᖓ ᐃᒫᒃ ᑐᐸᖕᓇᖅᑐᐊᓗᓪᓗᓂ, ᑐᐊᕕᖅᑐᐊᓗᓪᓗᓂ. ᑐᐹᑲᓪᓚᒃᑖᓗᐃᒻᒪᖓᓕ ᑕᕝᕙ ᐃᖅᑯᒻᒪᖅᖢᖓ. ᐅᖃᓕᖅᖢᓂ ᑐᓵᕗᖓᒎᖅ. ᐊᐱᕆᓪᓗᒍ ᑭᓱᒥᒃ. ᑕᐃᒫᓗᒎᖅ ᑐᓴᖅᓴᐅᕗᖅ. ᐋᒃᑲ ᑐᓵᖏᑦᑎᐊᖅᑐᖓ ᒪᑭᓐᓇᒪᓗ ᓯᓚᐃᓐᓇᕐᒪᐃᓐᓇᓐᓄᒃ ᕿᓂᕋᓗᐊᕋᒪ ᑭᓱᑕᖃᔮᕋᓂ ᓯᓚᖅᑭᑦᑎᐊᖅᖢᓂ ᐊᒃᓱᐊᓗᒃ ᑭᔾᔨᖅᖢᓂ ᓯᕿᓐᓂᖅᖢᓂ. ᐊᐃᑉᐸᕋ ᓂᑯᕕᓐᓇᒥ ᓱᐊᒃᐸᓪᓕᐊᓯᔮᓗᒋᕚᖓ. ᖃᓄᐃᑦᑐᐊᓗᒎᖅ ᐅᑯᐊ ᓯᐅᑎᒃᑲ. ᖃᓄᐃᙱᑦᑐᒃ ᓯᐅᑎᒃᑲ. ᐊᐱᕆᕙᒃᑲᓗᐊᖅᖢᒍ ᑭᓱᒥᒃ ᑐᓵᒐᕕᑦ. ᑕᐃᒪᒎᖅ ᐊᕙᙵᑦ ᑐᓴᖅᓴᐅᔪᐊᓘᒻᒪᑦ ᕿᓂᕐᒪᑕ ᐊᕗᖓ ᕿᓂᖅᐸᒃᑲᓗᐊᖅᖢᖓ. ᐅᐊᑦᑎᐊᕈᙳᑐᖄᓗᒃᑎᓪᓗᒍ ᑕᐃᒪᓐᓇ ᑲᑉᐱᐊᓇᖅᓯᕙᓪᓕᐊᑐᐃᓐᓇᖅᖢᓂ. ᑲᑉᐱᐊᒋᓕᕋᒃᑯ ᖃᐅᔨᒪᓕᖅᖢᒍ ᐃᓱᒫᕈᑎᔪᖅ. ᖁᑭᐅᑎᒐ ᓇᓃᒻᒪᖔᑦ ᑕᑯᓇᓱᑦᑎᐊᖅᖢᒍ ᑕᐅᒃᑲ ᖁᑭᐅᑎᒐ ᐋᖅᑭᒃᓱᒥ. ᖁᑭᕈᒪᓕᕋᒃᑯ ᑕᐃᒪᓐᓇᐃᓕᕙᓪᓕᐊᖅᐸ. ᑕᐅᕙ ᐅᐃᔾᔭᓪᓚᒃᐸᓪᓕᐊᓪᓗᓂ, ᐅᐃᔾᔮᖅᐸᓪᓕᐊᓪᓗᓂ, ᑕᐅᕙᙵᐅᓂᕋᐃᓐᓇᖅᖢᓂ, ᕿᓃᓐᓇᖅᖢᖓ ᑕᐃᒪᓐᓇ, ᐊᓱᐃᓛ ᐱᒋᐊᓕᒑᖃᑦᑕᕈᔪᓯᕚᖓ. ᓯᐅᑎᒃᑲ ᖃᓄᐃᑦᑐᐊᕐᓂᕋᖅᖢᓂ ᑕᐃᒪᓐᓇ ᓱᐊᖓᕙᓪᓕᐊᒐᒥᖓ. ᐃᓱᒪᒋᓯᔮᓗᒋᒐᒃᑯ ᐅᓇᖃᐃ ᓯᐅᑎᒥᒃ ᐃᓗᓪᓕᖅᓯᒪᙱᑦᑑᒐᓗᐊᖅ. ᑕᕝᕗᖓ ᑐᕐᓛᖅᑖᓗᒋᓕᕋᒃᑯ ᓯᐅᑎᖓ ᑕᑯᔪᒪᓪᓗᒍ ᐊᒃᓱᐊᓗᒃ ᓴᐃᖅᑖᓗᒋᖃᑦᑕᕐᒪᖓ ᑐᓵᑦᑎᐊᙱᐊᓗᒃ. ᐊᓱᐃᓛᒃ ᑐᑭᓯᑖᓐᓇᕐᒪᖓ ᓯᐅᑖᑕ ᐃᓗᐊ ᑕᑯᓇᓱᓕᖅᖢᒍ ᑕᖅᑲᓐᓇᓕ ᐃᓗᐊᓂ ᓯᐅᑖᑕ ᑭᓱᑭᐊᖅ ᐃᒪᓐᓇ ᐊᒥᐊᑦᑎᐊᕆᒃᑐᑯᓘᓪᓗᓂ ᑐᖑᔪᖅᑕᑯᓗᒃ. ᑕᖅᑲᒪ ᓯᐅᑎᕕᒃ ᐃᓗᐊᓂ ᑭᓱᑕᖃᖅᑰᕐᒪᑦ. ᑕᒫᓂ ᕿᓂᕋᒪ, ᕿᓂᓱᒃᑲᒪ, ᓇᐅᔭᐅᑉ ᓱᓗᒑᕕᓂᕈᓗᐊᓂᒃ ᓇᓂᓯᓪᓗᖓ, ᑖᓐᓇ ᐲᔭᖅᖢᒍ. ᑕᖅᑲᓐᓇ ᓯᐅᑎᖓ ᑲᐅᓪᓗᒍ ᐲᕋᓱᓪᓚᓕᖅᐸᕋ. ᐲᕋᓱᒃᓯᒪᓕᕋᒃᑯ ᐊᓱᐃᓛ ᐲᓪᓚᖅᐸᕋ ᓱᓇᐅᕝᕙᐅᓇ ᐊᓇᙱᐊᓗᖕᒥ, ᐊᓇᙱᕐᔪᐊᕌᓗᖕᒥ ᓯᐅᑎᖓ ᐃᓵᖅᑕᐅᓐᓂᖅᖢᓂ ᑕᖅᑲᓐᓇᖃᐃ ᐃᓗᐊ ᐊᒃᑐᖃᑦᑕᕐᒪᓇᐃ. ᑕᐃᒪᓐᓇ ᐅᐃᔾᔮᖅᐸᓪᓕᐊᓪᓗᓂ ᐊᑯᓂᐊᓗᒃ, ᐊᑯᓂᒻᒪᕆᐊᓗᒃ ᕿᓂᖅᑎᑖᓗᒋᒑᖓ ᐅᓪᓛᖅᑕ. ᑭᖑᓂᖓᓂ ᑎᔅᓯᒋᔮᓗᒋᓚᐅᖅᓯᒪᓪᓚᖅᐸᕋ ᑕᐃᓐᓇ. ᒪᒃᑯᐊ ᐱᓱᒐᓚᒃ. ᑖᓐᓇᓗ ᖃᐅᔨᒪᔭᐅᒻᒪᕆᒃᑐᖅᑕᐅᖅ ᐊᒥᓱᓄᑦ ᐅᒡᔪᐊᓗ ᑭᙵᕐᒥᐅᑕᐅᔪᖅ ᐃᒻᒥᓂᒃ ᐅᓂᒃᑳᕆᓪᓗᓂ ᐸᐃᓯᑯᕋᔭᒃᖢᓂ ᐱᓪᓚᕆᒐᓱᒃᑲᓗᐊᕆᓪᓗᓂ ᐱᓂᕐᓗᒐᕐᓂᕕᓂᕐᒥᓂᒃ ᐅᓂᒃᑳᓚᐅᖅᓯᒪᖕᒪᑦ. ᑕᒃᑲᓕ ᓇᓗᓕᖅᐸᓪᓕᐊᔪᐊᓗᑐᐃᓐᓇᐅᒻᒥ ᐃᓱᒪᒐ. ᐅᖅᑯᑲᓴᖃᑦᑕᖅᓱᖓᓗ ᓴᖑᕕᒋᔪᒪᙱᑕᓐᓄᒃ ᓴᖑᓱᙳᔪᐊᓗᑐᐃᓐᓇᐅᓲᖅ. ᐱᑦᓯᐊᓕᖅᐸᓪᓕᐊᒍᒪᒐᓗᐊᖅᓱᒍ ᐱᕈᓘᔭᓕᖅᐸᓪᓕᐊ. ᐱᓯᐅᑖᑕᖅᑐᕈᓘᒐᓱᒃᑲᓗᐊᖅᓯᒪᔪᖓ ᓇᓪᓕᐊᓄᑐᐃᓐᓇᐅᕕᖅᐸᓪᓕᐊᓴᖃᑦᑕ. ᑕᐃᑲᓂ ᓯᕗᓂᓐᓃᑦᑐᖃᕐᒥᔪᖅ ᑕᓯᐅᖅᑐᒥ ᖃᓪᓗᓈᒥ. ᑕᐃᑯᙵᓱᙳᓗᐊᓗᑐᐃᓐᓇᐅᕙᑦᑕᖅᑐᖓ ᒍᒪᓪᓚᒋᒃᑲᓗᐊᖅ ᖃᓪᓕᕙᓪᓕᐊᔪᖅ. ᓴᖑᒐᓱᐊᕋᓗᐊᕋᒪ ᐃᒃᑯᖓ. ᑕᐃᑯᖓ ᑐᕌᓱᙳᓗᐊᓗᑐᐃᓐᓈᒃᑲ. ᑕᓯᐅᖅᑐᖅ ᑕᐃᓐᓇ ᓂᕕᐊᖅᓯᐊᕌᐱᒻᒪᑦ ᐸᓂᒻᒥᓂᒃ. ᐊᓱᐃᓛᓕ ᖃᓂᑦᑐᕈᓗᒻᒪᕆᐅᓕᖅᑐᖅ. ᑐᕌᓘᓱᙳᓗᐊᓗᑐᐃᓐᓇᕆᑦ. ᐃᓛᓂᐅᙱᑦᑐᖅ. ᐊᐳᓚᖓᔭᖅᑐᕆᔭᑐᐃᓐᓇᓕᕋᒃᑭᑦ. ᓱᓇᐅᕝᕙ ᒫᓂ ᖃᓂᒋᙱᑕᑲᓪᓚᕈᓗᒐᓗᐊᒃᑲ. ᐊᑦᑐᓗᖓᙱᑖᒃᑲᓘᓐᓃᑦ. ᑕᒡᒐᓕ ᑕᒫᓃᓕᕋᓗᐊᖅᑎᓪᓗᒋᑦ ᓯᓚᓗᑐᐃᓐᓇᖅ ᑕᓯᐅᖅᑐᖅ. ᐃᕿᓯᓚᓗᑐᐃᓐᓇᖅ ᐅᖅᑯᕕᒋᑦᓱᒍ. ᓴᓂᖅᑯᑐᐃᓐᓇᓚᖓᔭᕈᓗᒋᑦᓱᒍ. ᐃᕿᓯᓚᓗᑐᐃᓐᓇᕆᐊᒃᑲ ᓱᐊᓗᒃᑯᐊᖅᓵᖅᑐᖅ. ᐃᕿᑖᓗᑐᐃᓐᓇᕆᓯᐊᕋ ᑕᓯᐅᖅᑕᖓ ᐊᖅᓵᑦᓴᐅᑎᒋᔭᕋ ᐊᓈᓇᖓ. ᐋᓐᓂᙱᑦᑐᖓ ᐃᕕᑦᓱᑲᐅᒪ ᑕᒪᓐᓇ ᐅᖅᑯᕕᒐ. ᐱᓱᕝᕕᖓ ᐊᓈᓇᒋᑦ. ᓇᑦᓱᐊᓕᓕᕋᓱᓕ. ᒪᒥᐊᓈᓚᖓᓱᒃᑲᓗᐊᒪ ᐊᓈᓇᖓ ᑕᓱᐊᖓᔭᕕᓐᓄᐊᕌᓚᖓᓗ. ᓴᓂᖅᑯᑕᐅᓗᑐᐃᓐᓇᕆᑦᓱᒍ. ᓄᖅᑲᖅᑕᐅᑎᒋᓂᒃ ᖃᐅᔨᒪᔪᙱᓐᓇᒪ. ᓱᓇᐅᕝᕙ ᓄᖅᑲᓱᑦ ᐃᑯᙵᕆᐊᕈᓗᑐᐃᓐᓇᑎᓪᓗᒍ. ᓱᒻᒪᓗ ᐃᒃᑎᒍᕕᐅᒃ? ᓱᒻᒪᒃ. ᖃᐅᔨᙱᑦᑐᖓ ᓱᒻᒪᒃ. ᐃᓛᖃᐃ. ᐱᒋᐅᕋᑖᖑᓂᑯᓐᓄᒃ ᐃᒻᒪᒃᑐᖅ ᐃᓱᒪᒐ. ᐋᓐᓂᖁᙱᒧᖅᑲᐃ ᑎᒍᖓ. ᖃᓄᒃᑭᐊᖅ. ᓴᓂᖅᑯᑕᕈᓗᑐᐃᓐᓇᕆᑦᓱᒍ. ᐃᕿᓯᓚᓗᑐᐃᓐᓇᕆᐊᖅ. ᓱᕐᔪᐊᕌᓕᓕᕋᓱᓚᐅᖅᓯᒪᔪᖓ ᐊᓈᓇᖓᓂ. ᑖᓐᓇ ᓱᓕ ᐃᒡᓕᕐᓇᕐᓂᖅᐹᖑᖃᑕᐅᓚᐅᕐᒥᔪᖅ ᐅᓂᒃᑳᖓᓂ ᐃᓕᓴᖅᑕᒥᓂᒃ ᕿᐊᒥᖅᓱᐃᓂᕕᓂᕐᒥᓂᒃ ᐃᓕᓴᖅᑕᖓ ᐅᖃᓕᒫᕈᓐᓇᙱᓗᐊᕐᒪᑦ ᓂᙵᐅᑎᒐᒥᐅᒃ ᐊᒡᒐᖏᑎᒍᑦ ᑮᔮᓗᒋᓐᓂᕐᒪᒍ ᐃᓕᓴᐃᓪᓗᓂ. ᐊᑎᓕᐅᕆᐅᖅᑐᐊᓘᓚᐅᖅᓯᒪᒻᒥᒐᒪ ᐅᒡᔪᐊᓘᖅᑐᓂ. ᐃᓕᓐᓂᐊᑎᑦᓯᔪᐊᓘᓕᖅᑐᖓ ᓱᕈᓯᒍᓗᖕᒥᒃ. ᖃᐅᔨᒪᙱᑦᑐᒥᓪᓕ ᑎᑎᖅᑲᓂ. ᐊᑎᓕᐅᕆᐅᕋᒪ, ᐊᑎᓕᐅᖏᓐᓇᓕᓚᐅᖅᓯᒪᒐᒪ ᐅᒡᔪᐊᓘᖅᑐᓕᐅᖏᓐᓇᓕᖅᓱᖓ. ᐊᑎᓕᐅᕆᐅᑦᑕᕋᒪ. ᐊᓱᐃᓛᒃ ᑕᐃᓐᓇ ᓱᕈᓯᒍᓗ ᒥᑭᖅᓯᔭᕈᓗᒐ ᓄᑲᖅᓯᕈᓘᒻᒪᑦ ᐅᕙᓐᓂᒃ ᖃᐅᔨᒪᙱᑦᑐᖅ, ᐊᑎᕐᒥᓂᓪᓘᓐᓃᑦ ᖃᐅᔨᒪᙱᑦᑐᖅ. ᑎᑎᕋᖅᓱᖓ ᐊᐳᑎᐅᑉ ᖄᖓᓂ ᐅᒡᔪᐊᓘᖅᑐᓂ. ᐅᑯᐊ ᖃᓄᐃᓕᕙᑦ? ᐃᒪᐃᓕᓕᖅᑕᕋ ᑕᐃᓐᓇ ᓱᕈᓯᕈᓗ. ᐋᑦᓲᖅᑐᖅ. ᐅᒡᔪᐊᓗᒃ ᐃᒪᐃᓕᔪᖅ. ᑕᐃᒪᐃᓕᔭᕋ. ᐊᓱᐃᓛᒃ ᐊᑦᑐᑕᖅᓱᒋᑦ ᐅᖃᓕᒫᖅᑎᖃᑦᑕᓯᔭᕋ. ᐅᓇ ᖃᓄᐃᓕᕙ? ᐆ. ᐅᒡᔪᐊᓗᒃ, ᐆ. ᐅᒡᔪᐊᓘᖅᑐᓂ ᑎᑎᕋᕆᐅᓚᐅᖅᓱᖓ ᐅᓐᓄᒃ. ᐅᓇ ᖃᓄᐃᓕᔪᖅ? ᐆ. ᐊᑦᑐᕋᐃᒐᒃᑭᑦ ᑕᐃᒪ ᐅᖃᓕᒫᓕᖅᑭᑦ. ᔪᒨᕋᐃᒐᒥᒃ ᔪᐊᑦᑕᑐᐃᓐᓇᐸᒃᑐᖅ. ᔪᐊ. ᓂᙵᐸᓪᓕᐊᔪᐊᓗᑐᐃᓐᓇᔪᖓ ᔪᐊᖅᑐᐊᓗᑐᐃᓐᓇᖅᑕ. ᐊ-ᒧᑦ ᑎᑭᒐᐃᒐᓗᐊᕋᓐᓄᒃ ᓘᒧᑦ ᑎᑦᓯᑦᓱᓂ ᐊ-ᒥ. ᐊᒻᒪ ᓘᒧᑦ ᑎᑭᒐᓗᐊᕋᓐᓄᒃ. ᓘᒃᑲᓐᓂᖅᑐᐊᓗᑐᐃᓐᓇᐅᖃᑦᑕᓚᒪ ᓂᙵᐸᓪᓕᐊᔪᐊᓗᑐᐃᓐᓇᖅᑐᒍ. ᓂᓪᓕᐅᓐᓃᖅᓱᖓᓘᓐᓃᑦ ᐊᒃᑐᖃᑦᑕᓯᒪᔭᒃᑲ ᐃᓛᒃ ᐃᒫᒃ ᓱᕐᕋᕈᓗᒃᓱᖓ. ᓂᙵᐅᒪᓕᕐᒪᑦ ᐃᓗᒍ ᐊᒃᓱᐊᓗᒃ. ᕿᓕᙳᒋᓕᕋᒃᑯ ᑖᓐᓇ ᐅᖃᓕᒫᕈᓐᓇᙱᑦᑐᐊᓘᒍᓯᒐ. ᑕᕝᕗᖓ ᐃᒪᐃᓕᑦᓱᖓ ᓂᓪᓕᕐᓇᖓ. ᐆ. ᔪᐊ. ᐊᑦᓱ ᓂᙵᒃᑲᒪ ᑮᓯᔮᓗᑐᐃᓐᓇᒃᑲᙵ. ᐅᐱᓐᓇᕐᓂᕿᐊᓯᕗᖅ. ᑮᒐᒃᑭᑦ ᓱᕐᕙᓛᒻᒪᕆᓕᖅᑐᖅ. ᐊᑦᓱᕈᖅᓱᖓ. ᐳᐊᓗᒪᔭᕈᓘᑎᓪᓗ. ᐃᓕᓐᓂᐊᑎᑦᓯᔨᓪᓕ ᑲᓄᖅᓴᖅ ᑮᓯᓲᖑᙱᓚᖅ ᓇᓗᓇᕋᐃᒐᓚᒪ. ᔪᐊᖃᑦᑕᖅᑐᐊᓗᑐᐃᓐᓇᒪ ᔫᒧᕋᐃᒐ. ᐆ, ᔪᐊ. ᓗ, ᓗ. ᐃᒫ. ᐊᑦᓱᐊᓗ ᓂᙵᒃᑲᒪ ᑮᓯᔮᓗ. ᑕᖏᕐᕋᓯᔭᕈᓗᒃ ᕿᐊᑦᓱᓂ. ᐅᕙᖓ ᑕᖏᕐᕋᓯᒻᒥᔪᖓ. ᐊᓈᓇᒐ ᑐᓵᒐᒥ ᕿᐊᕙᓗᒻᒥ ᓯᓚᑎᒥᓐᓂ. ᐅᕙᓐᓂᒃ ᐊᓂᑯᓗᖃᕐᒪᑦ. ᐊᓂᑯᓗᕿᐊᒃᑲᐃᔪᐊᓗᒃ ᑕᖏᕐᕋᓗᐊᕋᕕᑦ. ᑕᐃᒪᐃᓕᓗ. ᐋᒃᑲ ᕿᐊᒃᑲᖅᑕᕋ. ᐊᑦᓱᐊᓗ ᓂᙵᒃᑲᒪ ᐊᓚᒃᓱᒍ. ᓱᒻᒪᑦ. ᐅᔾᔪᐊᓘᓚᒍᓐᓇᙱᑦᑐᐊᓗᒃ. ᔪᐊᖅᑐᐊᓗᑐᐃᓐᓇᐅᖃᑦᑕᖅᑐᖅ ᔫᔾᔮᒐᓂ. ᐆ, ᔪᐊ. ᑕᐃᓐᓇᓗ ᓱᓕ ᐅᓂᒃᑳᕆᓚᐅᖅᓯᒪᖕᒥᔭᖓ, ᓯᕐᓕᕆᔪᐊᓘᓚᐅᖅᓯᒪᓂᕐᒥᓂᒃ ᑐᒃᓯᐊᕆᐊᖅᓯᒪᓪᓗᑎᒃ ᐃᒻᒥᓂᒃ, ᐃᒡᓚᕈᓲᑎᒋᓕᖅᐸᓪᓕᐊᔪᐊᓘᓕᕐᓂᕋᒥ ᐱᔮᕋᙱᒃᑲᓗᐊᕆᓪᓗᓂ, ᓂᓪᓕᐊᕈᓘᔭᖅᑐᐊᓘᖃᑦᑕᓕᖅᑐᕕᓂᖅ. ᑖᓐᓇ ᑕᑯᓴᕋᐃᒐᒃᑯ Rachel ᖁᖓᑦᑕᐃᓕᔪᐹᓘᕙᓗᖃᑦᑕᕐᒪᑦ. ᐃᒫ, ᐃᔪᕈᓱᓕᖅᐸᓪᓕᐊᓕᖅᑐᖓ. ᐃᔪᕈᓱᓕᖅᐸᓪᓕᐊᒐᒪ. ᐃᒪᐃᓕᐅᒐᓚᖃᑦᑕᓕᕋᒪ. ᐃᒪᐃᓕᐅᖃᑦᑕᓕᕐᒪᖔᑦ. ᑕᓗᖕᒥᓂᒃ ᐃᒪᐃᓕᐅᖃᑦᑕᓕᕐᒪᖔᑦ ᐃᓂᖅᑎᖅᓱᓂᖓ ᐱᓕᖅᐸᓪᓕᐊᔪᐊᓘᑐᐃᓐᓇᐅᓕᖅᑐᖓ. ᐱᓕᖅᐸᓪᓕᐊᔪᐊᓘᑐᐃᓐᓇᐅᒐᒪ. ᐃᒪᐃᓕᐅᖅᑐᐊᓘᑦᓱᖓ ᕿᑲᕈᓐᓇᐃᓕᓕᖅᑐᖓ. ᑕᑯᓴᖅᑲᐅᕙᓕ ᒥᕆᐊᕋᒥ ᑖᒃᑯᓂᖓ. ᖁᖓᙱᑦᑐᐹᓗᒃ. ᓂᖏᐅᖅ ᐱᕕᒃᑲᒥ ᒥᑕᙱᓐᓇᒥ. ᑕᒡᒐᓕ ᓰᖅᑯᖅᑐᓕᖅᓱᑕ. ᐃᒪᐃᓕᐅᖅᑐᐊᓘᑐᐃᓐᓇᐅᓕᖅᑐᖓ ᐃᔪᑦᑕᐃᓕᒪᓪᓗ. ᐃᔪᑦᑕᐃᓕᒪᓗᐊᕐᓂᑯᓐᓇ. ᐃᒪᐃᓕᐅᖃᑦᑕᓕᖅᑐᖓ ᑕᕝᕙᓗ ᖃᓪᓗᓈᕋᓵᓗᐃᑦ. ᖃᓪᓗᓈᕋᓵᓗᐃᑦ ᐊᑯᕐᖓᓐᓂ. ᑕᐃᒪᐃᓕᐅᖅᑐᐊᓘᑐᐃᓐᓇᐅᖅᑲᐅᒐᓗᐊᖅᓱᖓ. ᖃᓂᒃᑯᓪᓗ, ᕿᖓᒃᑯᓪᓗ ᑕᒪᕐᒥᒃ ᐃᔪᕐᓂᖅ ᐊᓂᔪᐊᓘᒻᒪᑦ ᑲᒃᑭᐊᓗᒃ. ᐃᑎᒪᒐ ᑕᑕᑦᓴᐅᑎᒋ ᑲᒃᑭᐊᓗᒃ. ᑕᐃᒪᓐᓇᓂᕕᖓᑦᑕᑐᐊᓗᒃ. ᑕᐃᒪᐃᓕᖓᑐᐃᓐᓇᓕᖅᑐᖓ. ᑕᐃᒪᐃᓕᐅᖅᑐᐊᓘᑐᐃᓐᓇᐅᓕᖅᑐᖓ, ᓂᐹᑐᐃᓐᓇᓕᖅᑐᖓ. ᐃᓱᒪᓕᐅᖅᐸᒃᑲᓗᐊᖅᑕᒃᑲ ᒪᒃᑯᐊ ᖃᓪᓗᓈᑦ ᐅᓇ ᕿᐊᔪᖅ. ᑕᐃᒪᐃᓕᖓᑦᓱᖓ. ᐃᒪᐃᓕᐅᖅᑐᐃᓐᓇᓕᖅᑐᖓ ᑕᐃᒪ. ᒍᒪᙱᒃᑲᓗᐊᖅ. ᐃᒪᐃᓕᐅᕋᓗᐊᕐᒪᖔᑦ ᑕᐃᒪᐃᓕᐅᓕᖅᐸᓪᓕᐊᔪᐊᓘᑐᐃᓐᓇᐅᔪᖓ. ᑕᒡᒐᓕ ᑲᒃᑭᐊᓗᒍ ᑕᐃᒪᐃᓕᖓᐃᓐᓇᖅᓱᒍ, ᑕᐃᒪ ᑭᓯᐊᓂᐅᓕᕐᒪᑦ ᐊᓂᓯᔪᒍ. ᐊᓂᓯᒐᒪᓕ. ᐃᒪᐃᓕᒻᒥᔭᕋ ᕇᑦᓴ. ᕿᓗᕕᐊᓗ ᐊᓂᓯᔪᒍ. ᖃᕐᒪᑕ. ᑕᐃᒪ. ᐊᒻᒪᓗ ᑖᓐᓇ ᔪᐊᓇᓯ ᓵᓗᒧᓂ ᑭᙵᕐᒥᐅᑕᐅᔪᖅ. ᓂᒡᓚᓱᒃᑐᕐᒥᐅᖑᓂᖓᓄᒡᒎᖅ ᖁᐊᖃᐅᒻᒧᐊᖅᑕᐅᑐᐃᓐᓇᕐᒥᕕᓂᕐᒥᓂᒃ ᐃᒻᒥᓂᒃ ᐊᐅᔅᑎᕆᓕᐊᒧᑦ ᓂᐊᕈᑎᑕᐅᓯᒪᓪᓗᓂ ᐅᓂᒃᑳᕆᓚᐅᖅᓯᒪᖕᒥᖕᒪᑦ. ᐃᒡᓚᕐᓇᕈᓘᔭᓚᐅᖅᓯᒪᖕᒥᖕᒪᑕ ᐅᓂᒃᑳᖏᑦ. ᑖᕗᖓ ᑎᑭᑦᑕᕋᑦᑕ. ᓂᐅᒐᑦᑕ ᑎᒻᒥᓕᐅᒥᒃ ᓱᑲᒻᒪᕆᓕᖅᑐᒍ ᓇᒧᙵᖅᓯᔪᐊ ᐱᐅᓕᕆᔪᖓ. ᓱᓇᐅᕝᕙ ᖁᐊᖃᐅᒻᒧᑦ ᑕᕝᕗᖓ ᐅᐃᒪᓛᕆᓪᓚᒻᒪᕆᒃᐸᓪᓚᐃᓕᖅᑐᒥᓂᖅ ᐅᓗᖓ ᖁᐊᖃᐅᒻᒧᑦ ᐊᑕᐅᑦᑕᖅᓱᖓ. ᓂᓚᓕᐅᕐᕕᐊᓗᒻᒧᑦ, ᐃᓪᓗᐸᐅᔮᓗᒃ. ᒪᒃᑯᐊᓗ blocks-ᕌᓗᐃᑦ, ᑭᑦᑖᓗᐃᑦ, ᓯᑯᐊᓗᐃᑦ, ᓂᓛᓗᐃᑦ. ᐃᒃᓯᕙᐅᓯᑦᑕᐅᖅᓱᖓ ᓱᓇᒥᒃ ᕿᔪᕙᓪᓚᐃᔪᒥᒃ ᑖᑦᓱᒪ ᓂᓚᐅᖄᖓᓂ. ᐅᐱᓐᓇᕋᓂ ᑕᒪᒃᑯᐊ ᖃᓪᓗᓈᑦ ᐊᓐᓄᕌᖅᓯᒪᔪᐊᓘᒻᒪᕆᓪᓗ ᐅᕙᖓᓕ ᐃᒪᐃᓕᖓᓗᖓ ᐃᐊᔅᑭᒧᕈᖅᑳᐱᐅᒐᒪ. ᐃᒃᑮᓇᖅᑐᒥᐅᑕᖅᑯᐊᓕᖅᑐᖓ ᑕᖅᑲᒪᓂ. ᕿᐅᓂᐊᓕᕐᓂᕋᒪ ᑭᓯᐊᓂ ᐊᓐᓂᔾᔭᐅᓕᕋᑖᖅᑐᖓ. ᖃᓕᒃᑯᐃ ᐃᓄᓐᓂᒃ ᑐᓴᐅᒪᔪᑯᓗᐃᑦ ᐃᒃᑮᓇᖅᑐᒥᐅᑕᐅᒋᐊᖏᑦ. ᐊᕼᐊᓗᓇ. ᑕᐃᒪ ᑖᓐᓇ ᑕᐃᒪᐃᓕᖓᓚᐅᓚᐅᖅᓯᒪᔪᖅ. ᐅᖅᑰᓗᐊᑦᑕᕈᐊᕋᒪ ᒫᓂᑐᐃᓐᓇᖅ ᐊᑎᓕᐅᖅᑑᒐᓗᓪᓗᑕ. ᑕᐃᑲᓂ ᕿᐅᓕᐊᖑᓕᒻᒪᕆᑦᑐᖓ. ᑕᐃᑦᓱᒪᓂᓕ ᐃᓄᐃᑦ ᑕᒪᐅᖓ ᓇᒧᑐᐃᓐᓇᕆᓛᒃ ᓅᑦᑕᖅᑎᑕᐅᓗᐊᖅᑎᓐᓇᒋᓪᓕᐊᐃ. ᑕᐃᑦᓱᒪ 1969-ᒥ ᑕᕝᕙᓃᓚᐅᖅᓯᒪᒐᒪ. ᑕᐃᒪ ᐃᓄᐃᑦ ᖃᐅᔨᒪᔭᐅᑦᓯᐊᕋᑎᒃ ᑕᐃᑦᓱᒪᓂ. ᖏᓐᓂᒃᑯᖏᓐᓄᑦ ᖁᐊᖅᑎᑕᐅᒋᐊᓕᓚᐅᖅᓯᒪᒐᓚᐅᖅᑕᖓ. ᑐᙵᓯᑦᑕᕋᓗᐊ. ᖃᓄᖅ ᑕᐃᒃᑯᐊᓕ ᑲᙳᑦᓯᖔᖅᑐᑦᓴᐅᓚᐅᖅᓯᒪᔪᑦ ᐅᕝᕙᓘᓐᓃᑦ ᖃᓄᖅ ᐃᓪᓕᓐᓄᑦ ᓂᓪᓕᓚᐅᖅᓯᒪᔪᕙ? Newspaper front-ᖏᓐᓃᒻᒪᕆᓚᐅᖅᓯᒪᔪᑦ ᐊᑦᔨᒐ ᓂᓚᒃᑯᕕᒻᒦᑦᑐᖅ. ᑕᕝᕙᓂ ᑕᐃᒪ ᐅᕙᑦᑎᓐᓂ ᐱᒋᕙᕋ ᓱᓕ. ᐊᐃᓐ. ᑕᐃᒪᓕ ᐅᐱᓐᓇᕋᓂ ᕿᐅᓕᕋᕕᑦ ᐊᓂᒍᒪᓯᕕᓇ? ᐊᓂᒍᒪᓯᔪᖓ ᐃᓛ ᕿᐅᓕᕐᓂᕋᕋᒪ. ᓱᓕᔪᕆᔭᐅᑦᓯᐊᐸᓪᓚᐃᔪᙱᑦᑐᖓ ᕿᐅᓕᕐᓂᕋᕋᓗᐊᕋᒪ. ᕿᐅᓕᓚᐅᖅᓯᒪᒐᒪ. ᐃᕝᕕᓪᓗ ᐅᖓᓯᑦᑐᒧᑦ ᐅᕿᐅᑦᑕᕋᓗᐊ. ᑕᐃᒪ ᐅᖓᓯᑦᑐᐊᓗᒻᒧᑦ ᐅᕿᐅᑦᑕᕋᓗᐊ. ᐊᖏᕐᕋᕋ ᓄᓇᙳᐊᒥ ᑕᑯᒋᐊᒐᒃᑯ ᐊᑲᐅᑦᓯᐊᙱᒻᒪᕆᓯᕙᔪᔪᕐᓘᓐᓃᑦ. ᖃᓄᖅ ᐅᖓᓯᒧᑦ? ᐅᖓᓯᒧᑦ. ᐃᓄᑑᑦᓯᐊᓚᐅᖅᓯᒪᒐᒪ. ᐊᐱᕆᓚᐅᖅᓯᒪᔪᙱᓚᑎᑦ ᓱᒻᒪᑦ ᑕᐃᒪ ᓂᓚᓕᐅᕐᕕᐊᓗᒻᒧᑦ ᑕᐅᑕᕐᓇᕐᒪᖔᖅ. ᐃᓕᕋᓱᑉᐸᔪᒻᒥᒐᒪ ᐊᐱᖅᓱᕆᐊᖅ. ᓱᐊᓗᖏᓛ ᑕᐃᑯᖓ ᖃᐅᒪᓗᐊᔭᙱᒃᑲᓗᐊᖅ ᑕᐃᓐᓇ ᓂᓚᒃᑯᕕᒃ. ᕋᓱᐊᕐᒥᒐᒥ ᐃᓛ. ᑖᓐᓇᑦᑕᐅᖅ ᐋᓂᐸᓪᓗᒃ ᒥᑦᑎᒪᑕᓕᖕᒥᐅᕕᓂᖅ ᐃᖃᓗᖕᒥᐅᖑᓕᕐᒥᔪᖅ. ᐃᒻᒥᓂᒃ ᐃᓪᓚᐅᑎᒋᓚᐅᖅᓯᒪᓂᕐᒥᓂᒃ ᐅᓂᒃᑳᖓᓂᒃ ᐃᓪᓚᕐᓇᕐᓂᖅᐹᖑᓚᐅᖅᓯᒪᖕᒥᖕᒪᑦ ᐱᐅᓴᖅᓯᒪᓪᓗᓂ ᓯᓂᓕᕐᓂᕋᒥ ᕿᒻᒥᖓᑕ ᐊᓕᐊᒋᓕᒻᒪᕆᖕᓂᕐᒥᖕᒪᒍ. ᕿᒻᒥᕋᐅᓇ ᑕᑯᖃᑦᑕᓕᖅᐸᕋ ᐃᒪᐃᔪᕙᓪᓕᐊᓪᓗᓂ ᐅᕙᓄᑦ ᕿᓯᒥᒑᖅᐸᓪᓕᐊᔪᐊᓗᒃ. ᑕᐃᓐᓇ ᐅᑯᑦᓴᒥᑐᙵᓪᓗᓂ. ᐊᓕᐊᓱᒍᓈᓘᓪᓗᓂ. ᑕᐃᒪ ᕿᓯᒥᒑᖅᑐᐊᓘᖃᑦᑕᕐᒪᑦ ᕿᕕᐊᕌᖓᒃᑯ. ᐊᐃ, ᓇᓗᖓ ᓱᔪᐊᓘᓕᖅᐱᑦ ᑕᕝᕗᖓ ᐅᖃᐅᑎᓪᓗᒍ. ᐅᐸᒃᑲᒃᑯ ᐊᕗᖓᓵᓚᐅᕆᓐᓂᐊᖅᑰᓛᖅ ᑕ ᐊᕗᖓᓵᑎᑦ. ᑕ ᐊᕗᖓᓵᖓᓚᒪ TV-ᓗᒍ ᐃᓱᒪᓇᖓ. ᐊᒻᒪᓗ ᑕᑯᓕᕆᕙᕋ ᕿᓯᒥᒑᖅᑐᐊᓘᓪᓗᓂ ᕿᕕᐊᖅᐸᓪᓕᐊᔪᖅ ᐅᕙᓐᓄᑦ. ᑲᑉᐱᐊᒋᓕᖅᑖᓗᒋᒃᑯ ᐅᖃᐅᑎᔭᕋ. ᓱᔪᐊᓗᒃ ᑕᑯᓂᕐᓗᒃᓯᒪᔪᐊᓘᓕᖅᑐᑎᓪᓕᖃᐃ. ᐅᖃᐅᑎᓪᓗᒋ ᐃᒪ ᐅᖃᐅᑎᖃᑦᑕᕋᒃᑯ ᐃᒪ ᐃᓄᒃᑎᑐᑦ. ᐊᐃ, ᑕᑯᓂᕐᓗᒃᓯᒪᔪᐊᓘᓕᖅᑐᑎᓪᓕᖃᐃ. ᒫᓂᖓ ᐃᓕᔾᔨᕕᖃᕋᒪ ᐳᖅᑐᔪᒥᒃ. ᐃᒃᑯᐊ ᐃᒪᐃᓐᓇᐃᑦᑐᑲᓴᐃᑦᑕᐅᖅ, ᕿᒥᕐᕈᐊᒃᑲᒃᑯᕕᒐᓚᐃ, ᐃᓕᔾᔨᕕᖏᓛᒃ. ᖁᓛᓂ ᐃᒪᐃᓕᖓᔪᒥᒃ ᐴᒍᑕᐅᔪᖕᒥᔪᒥ ᑕᕐᕋᖅᑑᑎᖃᕋᒪ. ᐊᒻᒪᓗ ᑲᒃᑭᐅᑎᒃᓴᒃᑲ ᖄᖓᓃᒃᑭᓪᓗᑎᒃ. ᓄᕙᒃᑲᒪ ᑲᒃᑭᔪᐊᓘᓕᕋᒪ. ᑕᕝᕗᖓ ᕿᒻᒥᖅ ᑕᑯᓐᓈᖅᓯᒪᓪᓗᒍ ᑕᐃᑯᙵᖅᐸᓪᓕᐊᔪᖓ, ᐊᐃ, ᐃᓐᓇᓗᖓ ᑕᑯᓐᓈᕐᓂᕐᓗᒃᑐᐊᓗᒃ, ᐊᓕᐊᓱᒃᑐᐊᓘᔭᓗᒃ ᐃᒋᐊᓗᖏᓪᓗᓂ ᖁᕕᖅᓴᓕᖏᑦᑐᐊᓘᓕᕐᒪᑎᒃ. ᑕᑯᓐᓈᕐᓂᕐᓗᒃᑐᐊᓘᓕᖅᑐᑎᓪᓕᖃᐃ ᐅᖃᐅᑎᓪᓗᒍ. ᑕᕝᕗᖓ ᑲᒃᑭᒋᐊᖅᑐᓯᔪᖓ. ᑲᒃᑭᐅᑎᒃᓴᒥᒃ ᑎᒍᓯᒪᒋᐊᖅᓱᖓ, ᑲᒃᑭᓐᓂᐊᖅᓱᖓ ᑕᕐᕋᖅᑑᑎ ᑕᑯᕙ. ᐃᒫ ᐱᐅᓴᕐᓂᕕᓂᐊᓗᒐ ᓯᓂᒃᓱᖓ ᐊᒃᓴᓕᒃᑕᓗᐃᓐᓂᐊᒃ. ᒫᓐᓇ ᒪᐅᖓ ᐊᕗᖓᓗᑕ ᐳᓗᕋᓗ ᐃᔩᒃᑲ ᖁᕕᖅᓴᓕ. ᐊᐃᔪᐊᓘᓕᕋᒪ ᑕᕝᕙᙵᑦᑕᓐᓇ ᒪᐅᓇᓗ ᐃᒪᓐᓇ ᑎᑎᒃᑯᑕᖕᓂᕋᒃᑯ ᑕᒪᓐᓇ ᑎᑎᒃᑯᑕᒃ. ᐊᕿᑦᑐᐊᓘᖕᒪᑕ ᐄᕙᒥᐅᑕ ᑕᒪᓐᓇ ᒥᖑᔨᑎᑦᑕᕕᓐᓈᓗᒋᑦ. ᕿᒻᒥᕋᐅᓇ ᐊᓕᐊᓲᑦᑐᖅ ᐅᕙᓐᓂ. ᐊᐃᔪᐊᓘᓕᕋᒪ ᑕᕝᕙᙵᑦᑕ ᐅᓇᔪᕈᓘᓕᖅᑐᖅ ᐸᒥᐅᖓᓗ ᐅᓇᓕᖅᑐᓂ ᐃᓕᓕᖅ. ᑖᓐᓇᑦᑕᐅᖅ ᔪᐊᓇ ᓯᑰᓂ ᓘᓯ ᐸᖕᓂᖅᑑᕐᒥᐅᖅ ᐅᓂᒃᑳᖓᑕ ᐃᓚᖓ ᐃᓪᓚᕐᓇᕐᓂᖅᐹᖑᓚᐅᖅᓯᒪᖕᒥᔪᖅ ᕿᒧᒃᓯᖅᓯᒪᓪᓗᑎᒃ ᖃᒧᑎᖏᑦ ᖄᖅᑐᐊᓘᓐᓂᕐᒪᑕ ᐃᓐᓈᕈᕈᓗᒃᑯᑦ ᑲᑕᒃᖢᑎᒃ ᖃᒧᑎᒃᓴᖃᕈᓐᓃᕋᓗᐊᕋᒥᒃ ᓴᓇᕈᓘᔭᖅᖢᑎᒃ ᖃᒧᑎᖃᓕᕐᓂᕐᒥᔪᑦ. ᑕᕝᕙᓕᐊᓯ ᐅᕙᖔᕈᖔᓯ ᐃᓱᒪᓪᓗᐊᓚᕋᓗᐊᕈᔪᖓ. ᐅᖃᓕᑕᐅᓕᐊᕐᓇᐃᑦᓱᓕ ᑭᓯᐊᓂ ᐃᓛ ᐅᓐᓄᐊᓪᓚᒐᓚᒻᒪᕆᐅᓕᖅᑎᓪᓗᒍ ᒫᓐᓇ ᐅᖃᓕᑕᐃᓐᓇᖅᑐᖓ. ᐄ. ᓯᓂᙱᓪᓗᖓ ᐃᖏᕐᕋᓯᙳᓱᒃᑲᒪ. ᐄ. ᑕᐃᒃᑯᐊ ᐅᕙᓐᓂᒃ ᕿᒪᓂᐅᓴᔪᑦ ᓯᑭᑑᒧᑦ ᐊᓂᖅᐸᓈᕆᐊᓕᕐᒥᔭᒃᑲ. ᐄ. ᐊᓱᐃᓛᒃ. ᐅᓪᓛᖅ ᐊᓱᐃᓛᓕ ᓯᓂᓚᐅᙱᒻᒪᕆᑦᑐᓄᒃ ᐃᖏᕐᕋᓯᒻᒥᔪᒍᑦ. ᕿᒧᔅᓯᒧᑦ. ᐄ, ᐃᓪᓕᓂᐊᕐᒪᑦ, ᐃᓪᓕᓂᕈᖅᑕᐅᑎᒋᔭᒥᓈᕐᒪᑦ. ᐃᖏᕐᕋᔮᖅᑐᑲᓪᓚᖅᐹᕋᓐᓄᒃ ᐃᓪᓗᐊ ᖃᒧᑎᕗᑦ ᓇᐃᑦᑐᑲᓪᓚᖅᐹ. ᐊᓯᖃᙱᒻᒪᑕᖏᓛᒃ. ᐃᓛ. ᐅᕆᑦᑐᖅᐹᕈᒪᖃ ᐃᓪᓗᐊ. ᐄ. ᐃᓪᓗᐊ ᐊᔭᒃᑭᕈᓘᔭᖅᐸᒃᑲᓗᐊᖅᑐᓂ. ᑕᐃᒪ ᑕᑭᑦᑐᐊᕈᓐᓃᕈᓗᒃ. ᓱᓇᐅᕝᕙ ᑲᙳᓱᓐᓂᖅᐳᖅ ᓈᓱᕗᐊᓕᓚᐅᖅᓯᒪᔪᖅ ᓇᓴᐅᔭᒥᒃ. ᐄ. ᑕᕝᕙ ᑕᐃᒃᑯᐊ ᐃᑭᒪᖅᑳᕐᓂᓚᐅᖅᑐᒐᓗᐊᑦ, ᐄ. ᓯᑭᑑᒧᑦ. ᓴᖅᑭᑦᑐᖃᐸᓗᐊᖅ ᐅᒋᓪᓚᕆᑦᑐᑦ. ᐅᓪᓗᐊᕈᒃᑯᑦ ᓇᓴᐅᔭᒨᕋᓐᓄᒃ ᑖᖅᓱᔅᑎᔪᒥᒻᒪᕆᓕᖅᑐᒍᑦ ᓇᓴᐅᔭᒥᒃ ᐊᕿᒡᒋᓂᐊᖅᑐᓄᒃ ᖃᒧᑎᐊᕈᓐᓄᒃ ᐃᓪᓗᐊ ᑲᙳᓱᑦᑐᐊᕈᓗᒻᒥ. ᐄ, ᑖᖅᓯᓪᓚᕆᒻᒪᑦ ᑭᓯᐊᓂ ᐊᓚᒃᑲᐃᓐᓇᕈᓐᓃᕐᖓᑦ ᑎᑭᒋᐊᓕᕐᒥᔭᕗᑦ. ᖃᒧᑎᕗᑦ ᑲᙳᒋᐊᑯᓗᐊᐱᒋᓕᕐᒥᔭᕗᑦ ᐅᓐᓇ ᐊᕐᕕᐊᕈᒪᔪᖅᐹᓗᒃ. ᐃᓪᓗᐊ ᓇᐃᓐᓂᓴᐅᒻᒪᑦ. ᐊᑦᑐᐊᓂ ᐊᑦᑐᑲᓪᓚᓗᒃ ᐃᓛ. ᖃᑦᑎᐱᐊᑲᓪᓚᓚᐅᖅᓯᒪᔪᖅ. ᐋᖅᑭᒃᓱᐃᓪᓗᑕ ᑖᒃᑯᓂᖓ ᓂᙵᐅᒪᕈᔪᖃᑦᑕᓚᐅᕈᓐᓃᖅᑐᒍᑦ, ᖁᖓᔮᙱᓐᓇᓪᓚᕆᖃᑦᑕᓕᓚᐅᖅᑐᒍᑦ. ᖃᓄᐃᒋᔪᒃᓴᐅᕋᑖᙱᒃᑲᓗᐊᖅᐸᓯᐅᒃ, ᐅᕙᖓ ᐅᓕᐱᑲ ᐊᓇᕕᐊ ᐱᒃᓲᓯ ᐅᖃᖅᑑᕋᑖᖅᐳᖓ, ᖁᔭᓐᓇᒦᒃ ᑕᐅᑐᕋᑖᖅᑐᓯ ᑭᐱᙳᐃᔭᐅᑎᓂᒃ. ᑕᐃᒃᑯᐊᓕᒫᓪᓗ ᑕᑯᒃᓴᐅᕋᑖᖅᑐᓕᒫᑦ ᑕᕝᕙᐅᕗᓯᖅᐸᒃᑲ ᑭᐱᙳᐃᔭᐅᑎᒃᑯᑦ. ᐊᒻᒪᓗ ᐃᓘᓐᓇᓯ ᑕᐅᑐᒃᑐᓯ. ᐊᒻᒪᓗ ᓱᓕ Happy New Year. ᐃᑦᑐᕐᓚᐅᓕᖅᖢᓂᓘᓐᓃᑦ ᐃᒪᐃᔮᖅᑐᕋᓱᒃᓴ. ᐃᒪᓐᓇ ᐊᒥᐊᑦᑎᐊᕆᒃᑎᑯᓘᓪᓗᓂ ᑐᖑᔪᖅᑕᑯᓗᒃ. ᑕᖅᑲᒪ ᓯᐅᑎᕕᒃ ᐃᓗᐊᓂ ᑭᓱᑕᖃᖅᑰᒻᒪᑦ. ᐅᔭᖅᑲᒧᑦ ᑕᕕᑦᓱᐊᕌᓗᒋᓕᖅᑕᕋ ᖃᑎᒐᖓᒍᑦ ᓂᐊᖁᖓᒍᓪᓗ. ᐆ, ᔪᐊ. ᐃᓐᓇᐅᕈᐃᓐᓇᑦᑕ ᑕᖅᑯᒻᒥᓐᓂᖅ. ᐃᓐᓇᐅᕈᐃᓐᓇ? ᐃᔪᕐᓂᕐ ᐊᓂᔪᐊᓘᒻᒪᑦ ᑲᒃᑭᐊᓗᒃ. ᐃᑎᒪᒐᑦᑕ ᑕᑦᓴᐅᑎᒋ ᑲᒃᑭᐊᓗᒃ. ᑕᒪᓐᓇᓂᕕᖓᑦᑕᑐᐊᓗᓗ. ᑕᐃᒪᐃᓕᖓᑐᐃᓐᓇᓕᖅᑐᖓ.